ꓮꓽ ꓙꓵ ꓢꓴ ꓕꓯꓽ ꓢꓲ ꓗꓪ ꓪꓴ-ꓢ ꓠꓱ ꓠꓲꓹ ꓐꓰ ꓬꓲ ꓫꓱꓸ ꓤ ꓠꓲꓹ ꓕꓯ ꓟꓲ ꓙꓳ ꓔꓬ ꓝꓲ꓿ ꓠꓬꓲ ꓟꓲ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓸ ꓟ ꓟꓸ ꓟꓲ ꓠꓬ ꓟꓸ ꓟꓲ ꓪꓴꓸ ꓓꓵ ꓠꓽ ꓠꓲ ꓦꓶꓸ ꓐꓯˍ ꓟ ꓟꓸ ꓟꓲ ꓗꓪ ꓐꓰ ꓙ ꓡꓯꓽ ꓘꓳ ꓓꓴ꓿ ꓦꓶꓸ ꓐꓯ ꓡ ꓕꓽ ꓠꓽ ꓠꓲ ꓦꓶꓸ ꓐꓯˍ ꓟ ꓕꓱ ꓫꓵꓽ ꓟ ꓠꓽ ꓠꓲ ꓗꓹ ꓛꓲ ꓡꓳ ꓠꓽ ꓠꓲ ꓟꓽ ꓥ꓿ ꓕꓱ ꓟ ꓠꓬ ꓔꓲ ꓢꓰꓼ ꓣꓱꓽ ꓫꓵꓽ ꓐꓯ ꓓꓴ ꓟ ꓣꓳ ꓔꓯꓹ ꓡꓰ ꓡꓯꓼ ꓧꓹ ꓡ ꓓꓴ ꓬꓲ ꓚꓱꓹ ꓔꓲ ꓥꓳ꓿ ꓮꓸ ꓥ ꓡꓰ ꓐꓰ ꓠꓻ ꓘꓴ ꓟꓵˍ ꓟ ꓠꓽ ꓠꓲ ꓗꓹ ꓛꓲ ꓫꓵꓽ ꓟꓽ ꓥ꓾ ꓜꓳꓽ ꓫꓵꓽ ꓟꓽ ꓥ ꓐꓯˍ ꓟ ꓗꓪ ꓐꓰ ꓙ ꓡꓯꓽ ꓘꓳ ꓓꓴ ꓥ ꓪ꓿ ꓟ-ꓕꓲ 7 ꓕꓱ 3 ꓝꓲꓸ ꓗꓪ ꓮꓸ ꓫꓵ ꓪꓴꓸ ꓠꓬꓲ ꓠꓴ ꓬꓲꓼ ꓠꓴ ꓠꓬꓲ ꓟꓬ ꓢꓶꓽ ꓗꓪ ꓓꓯꓹ ꓟ ꓑꓴꓸ ꓛꓵꓽ ꓔꓯ ꓡꓳꓸ ꓠꓬꓲ ꓢꓲ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓔꓯ ꓟꓽ ꓓꓵꓽ ꓙ ꓠꓬꓲˍ ꓡ꓿ ꓕꓱ ꓟ ꓠꓬ ꓬꓰ-ꓢꓴ ꓡꓰ ꓒ-ꓡꓲ-ꓢꓲ ꓐꓴ ꓞꓳ ꓪꓴꓽ ꓞꓳ ꓟ ꓐꓴ ꓔꓯ ꓐꓯ ꓖꓶˍ ꓟ ꓢꓴ ꓓꓰ ꓖꓴ ꓔꓯ ꓔꓲ ꓢꓴ ꓓꓰ ꓖꓴ ꓔꓯ ꓡꓰ ꓚꓲꓸ ꓚ ꓢꓲ ꓠꓲ ꓠꓴ ꓚꓲꓸ ꓛꓬ ꓜꓳꓽ ꓟꓽ ꓜꓳꓽ ꓟ ꓔꓯ ꓠꓴ ꓟꓽ ꓚꓲꓸ ꓚ ꓔꓬ꓿ ꓖꓳ ꓡꓱ ꓠꓬꓲ ꓟꓽ ꓜꓳꓽ ꓐꓯˍ ꓟ ꓥ ꓡꓳ꓿ ꓒ-ꓡꓲ-ꓢꓲ ꓐꓴ ꓠꓬ ꓐꓯ ꓠꓲꓹ ꓫꓸ ꓟ ꓠꓬ ꓕꓲ ꓣꓳ ꓟꓽ ꓖꓳ ꓡꓱ ꓔ꓾ ꓖꓳ ꓣꓳ ꓟꓽ ꓖꓳ ꓡꓱ ꓔ꓾ ꓖꓳ ꓟꓽ ꓖꓳ ꓡꓱ ꓔ꓾ ꓢꓴ ꓔꓯ ꓔꓲ ꓢꓴ ꓔꓯ ꓕꓲ ꓕꓱ ꓡꓱ ꓢꓴ ꓟꓬ ꓢꓶꓽ ꓗꓪ ꓓꓯꓹ ꓟ ꓑꓶꓸ ꓛꓲ ꓔꓯ ꓕꓲ ꓗꓴꓷꓼ ꓟꓽ ꓑꓶꓸ ꓓꓴ ꓦꓶꓸ ꓠꓴ ꓮꓸ ꓫꓵ ꓓꓻ ꓢ꓾ ꓦꓶꓸ ꓠꓴ ꓮ ꓡꓲ ꓔ ꓡ꓾ ꓥ ꓕꓱ ꓡꓱ ꓓꓻ ꓡꓯ ꓐꓯˍ ꓟ ꓡꓰ ꓐꓰ ꓕꓱ ꓡꓱ ꓠꓻ ꓘꓴ ꓟꓵ ꓥꓳꓽ ꓟ ꓢꓯꓼ ꓕꓵꓼ ꓫꓬꓹ ꓐꓷ ꓐꓰ ꓢꓲ ꓪꓽ ꓓꓻ꓿ ꓕꓱ ꓡꓱ ꓟꓵ ꓢꓴ ꓠꓽ ꓪꓴ-ꓢ ꓗꓹ ꓛꓲ ꓓꓴ ꓟꓽ ꓥ ꓐꓷ ꓐꓰ ꓢꓲ ꓪꓽ ꓓꓻ ꓡꓳ꓿ ꓓꓳ ꓙꓰ 2 ꓕꓱ 12 ꓝꓲꓸ ꓗꓪ꓾ ꓓꓳ ꓙꓰ 2 ꓕꓱ 12 ꓝꓲꓸ ꓗꓪ꓾ 2 ꓕꓱ 12 ꓝꓲꓸ꓿ ꓖꓳ ꓕꓯ ꓬꓲ ꓠꓬ ꓡꓯꓼ ꓶꓸ ꓡꓯꓼ ꓙ ꓡꓳꓸ ꓠꓬꓲ ꓗꓷ ꓠꓬ ꓮꓽ ꓟˍ ꓟꓲ ꓟꓽ ꓟꓳꓻ ꓠꓬꓲ ꓬꓲ ꓡꓰ ꓬꓲ-ꓙꓲ ꓡ ꓞꓳ ꓔꓯ ꓓꓶꓽ ꓢꓰꓽ ꓗꓷ ꓢꓲ ꓘꓶꓽ ꓛꓲ ꓗꓪ ꓔꓵꓸ ꓚꓵ ꓗꓷˍ ꓡꓳ꓿ ꓟꓳ-ꓫꓲ ꓠꓬ ꓕꓲ ꓠꓬꓲ ꓙꓳˍ ꓠꓬ 40 ꓘꓳꓼ ꓙꓳ ꓡ ꓠꓬ ꓬꓲ-ꓙꓲ ꓟꓵꓽ ꓗꓪ ꓩ-ꓣꓳ ꓦꓲ ꓗꓪ ꓪꓴꓽ ꓡ ꓪ꓿ ꓩ-ꓣꓳ ꓦꓲ ꓗꓪ ꓪꓴꓽ ꓡ ꓕꓯ ꓠꓬ ꓢꓯꓼ ꓙꓳ ꓙꓳ ꓪ ꓔꓲ ꓤ ꓫꓵꓽ ꓤ ꓠꓬꓲ ꓗꓹ ꓛꓲ ꓠꓬꓲ ꓠꓲꓹ ꓟ ꓢ ꓢ ꓐꓰ ꓟꓬꓱ ꓓꓳꓽ ꓙꓳ ꓠꓬꓲ ꓪ ꓔꓲ ꓤ ꓞꓳ ꓧꓶꓽ ꓕꓱ ꓡꓱ ꓔꓺꓳ ꓫꓵꓽ ꓕꓲ ꓥꓳ꓿ 40 ꓘꓳꓼ ꓢꓳ ꓠ ꓔ ꓟ ꓟꓲ ꓢꓳ ꓦ ꓖꓴ ꓪ꓿ ꓮ ꓟꓶ ꓠꓽ ꓠꓲ ꓟꓲꓽ ꓐꓬꓱꓼ ꓘꓶꓽ ꓣꓴ ꓕꓲ ꓖꓼ ꓔ ꓪ ꓐꓯ ꓕꓯ ꓬꓲ-ꓙꓲ ꓗꓪ ꓗꓴꓷꓼ ꓗꓪ ꓟ ꓡ ꓞꓳ ꓐꓴ ꓔꓯ ꓔꓱꓹ ꓠꓬꓲ ꓠꓹ ꓟ ꓐꓱ ꓟ ꓓꓵꓽ ꓓꓳ ꓙꓰˍ ꓥ ꓐꓯꓳ꓿ ꓗꓴ ꓡꓲ ꓗꓷ ꓡꓰ ꓕꓯ ꓬꓲ-ꓙꓲ ꓡ ꓞꓳ ꓟ ꓠꓲ ꓦꓲ-ꓐꓬꓱ ꓡ ꓞꓳ ꓟ ꓔꓯ ꓫꓸ ꓟꓳ ꓫꓸ ꓚꓬ ꓓꓶꓽ ꓠꓲ ꓔꓲꓸ ꓠꓲ ꓑꓰꓽ ꓠꓲ ꓩꓴˍ ꓐꓷ ꓙꓳ꓿ ꓠꓴ ꓮꓸ ꓫꓵ ꓢꓯꓸ ꓟꓳ-ꓫꓲ ꓕꓱ ꓡꓱ ꓐꓯ ꓡ ꓪ꓿ ꓠꓴ ꓥ ꓫꓵꓽ ꓥ ꓪꓴꓽ ꓟ ꓔꓯ ꓠꓴ ꓢꓯꓹ ꓢꓲ ꓥ ꓐꓯ ꓢꓲ ꓠꓲ ꓬꓲ ꓗꓷ ꓝꓲ ꓟ ꓫꓵꓸ ꓘꓰꓽ ꓩꓴ ꓢꓲ ꓠꓲ ꓘꓶꓽ ꓛꓲ ꓓꓰ ꓟ ꓗꓪ ꓛꓲ ꓔꓵꓸ ꓦ ꓣꓳ ꓙꓳ ꓫꓸ ꓚꓵ ꓦꓲ ꓣꓳ꓿ ꓮ ꓪꓴꓸ ꓗꓪ ꓟꓳ-ꓫꓲ ꓠꓽ ꓠꓲ ꓢꓯꓼ ꓖꓶ ꓙꓳ 40 ꓘꓳ ꓡꓳ ꓬꓰ 120 ꓘꓳ ꓙꓳ ꓢꓴ ꓟ ꓠꓬ 60 ꓘꓳ ꓡꓳ ꓕꓽ ꓠꓯ ꓟꓶ ꓟꓶ ꓪꓽ ꓠꓬ ꓓꓴ ꓝꓲꓸ ꓟ ꓥꓳ꓿ ꓮ ꓟꓶ ꓣꓳ 70 80 ꓘꓳ ꓙꓳ ꓢꓴ ꓠꓲ 30 ꓘꓳ 30 ꓘꓳ ꓖ ꓡꓰ ꓗꓹ ꓙꓵ ꓠꓽ ꓘꓶꓸ ꓪꓽ ꓠꓬꓹ ꓝꓲ ꓟ ꓥꓳ꓿ ꓕꓱ ꓡꓱ ꓔ ꓟ ꓦꓬꓼ ꓠꓬꓲ ꓗꓪ ꓬꓲ ꓥ ꓟꓲ ꓢꓯꓼ ꓪꓽ ꓘꓶꓸ ꓙꓳˍ ꓟ ꓑꓶꓸ ꓓꓴ ꓓꓻ ꓡꓰ ꓓꓻ ꓢꓳ ꓡꓰ ꓢꓳ ꓦ ꓢꓷꓸ ꓡꓰ ꓢꓷꓸ ꓔ ꓟ ꓑꓶꓸ ꓓꓴ ꓠꓴ ꓮꓸ ꓫꓵ ꓢꓯꓼ ꓥ ꓫꓵ ꓥ ꓪꓴꓽ ꓟ ꓔꓯ ꓠꓴ ꓫꓸ ꓟꓴ ꓢꓲꓽ ꓥ ꓐꓯ ꓢꓲ ꓠꓲ ꓮꓽ ꓢꓳꓸ ꓡꓱ ꓗꓪ ꓛꓲ ꓔꓵꓸ ꓬꓳ꓿ ꓫꓸ ꓠꓯ ꓕꓲ ꓠꓬꓲ ꓮꓳ ꓡꓰ ꓖꓰ ꓗꓹ ꓖꓰ ꓢꓲ ꓠꓲ ꓠꓬꓲ ꓠꓯꓹ ꓕꓽ ꓦꓲ-ꓐꓬꓱ ꓛꓳ ꓦꓲ-ꓐꓬꓱ ꓡ ꓞꓳ ꓦꓲ-ꓐꓬꓱ ꓡ ꓞꓳ ꓓꓶ ꓡꓯꓽ ꓘꓳ ꓐꓷ ꓙꓳ꓿ ꓒꓰꓹ ꓞꓳ ꓛꓲ ꓞꓳ ꓖꓳ ꓮꓸ ꓫꓵ ꓥꓳ ꓥ꓿ ꓢꓴ ꓠꓲ ꓠꓬꓲꓸ ꓜꓲˍ ꓟ ꓡꓰ ꓫꓵꓻˍ ꓟ ꓗꓪ ꓠꓲ ꓢꓴ ꓠꓲ ꓘꓶꓻ ꓙꓲˍ ꓟ ꓡꓰ ꓟꓶꓽ ꓡ ꓟ ꓗꓪ ꓠꓲ ꓣꓳ ꓢꓴ ꓣꓳ ꓔꓯ ꓫꓵꓻ ꓪꓰ ꓢꓰꓼ ꓧꓪ ꓢꓲ ꓥ꓿ ꓠꓴ ꓪꓽ ꓠꓯ ꓮꓸ ꓬꓲꓼ ꓠꓬꓲ ꓤ ꓥ ꓡꓯ ꓠꓲ ꓢ ꓠꓯꓹ ꓠꓴ ꓖꓶ ꓠꓯꓹ ꓠꓴ ꓖꓶ ꓠꓯꓹ ꓐꓯ ꓠꓴ ꓫꓵꓽ ꓪꓴꓽ ꓟ ꓕꓱ ꓡꓱ ꓫꓬꓹ ꓩꓴ ꓕꓽ ꓮ ꓡꓲ ꓐꓯˍ꓿ ꓠꓴ ꓮꓽ ꓟꓲ ꓫꓵꓻ ꓟꓲ ꓕꓽ ꓮꓽ ꓟꓲ ꓕꓽ ꓬꓲ-ꓙꓲ ꓡ ꓞꓳ ꓕꓲ ꓣꓳ ꓢꓰꓼ ꓗꓷ ꓓꓴ ꓟ ꓡꓲ ꓐꓲ ꓥꓪ ꓠꓴꓽ ꓔꓯ ꓢꓰꓼ ꓐꓯ ꓥ꓿ ꓥꓪ ꓠꓴꓽ ꓕꓯꓽ ꓢꓲ ꓗꓪ ꓐꓯ ꓟꓴ ꓘꓶꓽ ꓢꓴ ꓟ ꓮꓽ ꓟ ꓡꓰ ꓠꓴ ꓔꓯ ꓗꓶ ꓔ ꓥ ꓐꓯ ꓡꓳ ꓟ꓿ ꓪꓴꓸ ꓕꓯ ꓟꓳ-ꓫꓲ ꓩ-ꓣꓳ ꓦꓲ ꓗꓪ ꓡꓻ ꓟꓽ ꓑꓶꓸ꓾ ꓩ-ꓣꓳ ꓦꓲ ꓗꓪ ꓡꓻ ꓟꓽ ꓑꓶꓸ ꓟ ꓑꓶꓸ ꓓꓴ ꓟ-ꓓꓲ-ꓬ ꓟꓵꓽ ꓗꓪ ꓛꓰꓹ ꓬꓰ ꓠ ꓗꓹ ꓪ꓿ ꓟ-ꓓꓲ-ꓬ ꓟꓵꓽ ꓗꓪ ꓬꓲꓻ ꓕꓱ ꓣꓳ ꓮꓸ ꓟꓲꓽ ꓮꓸ ꓠ ꓟ ꓔꓯ ꓧꓪ ꓢꓲ ꓠꓲ 40 ꓘꓳ ꓟ-ꓓꓲ-ꓬ ꓮ ꓣꓳ ꓡꓳꓸ ꓒ ꓟ ꓬꓰ ꓠꓬꓹ ꓪ꓿ ꓮꓸ ꓫꓵ ꓪꓴꓸ ꓠꓬꓲ ꓥ ꓡ ꓐꓯˍ ꓟ ꓑꓶꓸ ꓓꓴ ꓠꓴ ꓮꓸ ꓫꓵ ꓓꓻ ꓡ ꓐꓯ ꓢꓲ ꓠꓲ ꓬꓲ-ꓙꓲ ꓡ ꓞꓳ ꓔꓯ ꓣꓴ ꓢꓰꓼ ꓟ ꓑꓶꓸ ꓓꓴ ꓠꓴ ꓤ ꓘꓹ ꓔ ꓢꓲ ꓥ ꓐꓯˍ ꓟ ꓢꓳ ꓔꓯ ꓠꓽ ꓘꓴ ꓟꓵˍ ꓟ ꓑꓶꓸ ꓓꓴ ꓬꓲ ꓖꓳ ꓗꓪ ꓔꓬ ꓠꓬꓲ ꓟꓽ ꓟꓳ꓾ ꓪ ꓔꓲ ꓬꓲ ꓗꓪ ꓔꓬ ꓠꓬꓲ ꓟꓽ ꓟꓳ꓾ ꓡꓲ ꓛꓲ ꓟꓵꓽ ꓗꓪ ꓮ ꓣꓳ ꓡꓳꓸ ꓖꓴ ꓗꓪ ꓮ ꓣꓳ ꓐꓵꓽ ꓥ ꓥ ꓔꓬ ꓡ ꓗꓷ ꓡꓰ ꓓꓴ ꓟ ꓥ ꓪ ꓐꓰ ꓢꓷ ꓪ ꓓꓻ ꓥ꓿ ꓖꓳ ꓠꓬꓲ ꓢꓳ ꓔꓯ ꓠꓴ ꓫꓵꓹ ꓟꓽ ꓥ꓾ ꓠꓴ ꓫꓵꓹ ꓟꓽ ꓥ꓾ ꓠꓴ ꓠꓬ ꓓꓻ ꓥ꓿ ꓠꓬꓲꓸ ꓜꓲ ꓥꓳ ꓕꓱ ꓡꓱ ꓕꓱ ꓕꓽ ꓠꓽ ꓠꓲ ꓣꓳ ꓕꓲ ꓛꓱ ꓗꓪ ꓫꓴ ꓡꓰ ꓓꓴ ꓬꓲ ꓚꓱꓹ ꓥ ꓐꓷˍ꓿ ꓟꓳ-ꓫꓲ ꓠꓬ ꓤ ꓡꓰ ꓤ ꓘꓹ ꓘꓰꓻ ꓓꓴ ꓟ ꓡꓰ ꓡꓯꓼ ꓟꓽ ꓕꓱ 40 ꓘꓳꓼ ꓟ ꓬꓲ ꓢꓯꓹ ꓟꓽ ꓦ ꓦ ꓠꓬ ꓡꓲ ꓛꓲ ꓟꓵꓽ ꓗꓪ ꓟ-ꓓꓲ-ꯌ ꓮ ꓣꓳ ꓡꓳꓸ ꓢꓴ ꓬꓲꓻ ꓗꓴꓸ ꓐꓰ ꓓꓳ ꓙꓰ 12 ꓕꓱ 15 ꓝꓲꓸ ꓗꓪ ꓐꓳ ꓔ ꓡꓳ꓿ ꓝꓮꓲ ꓕꓲ ꓣꓳ꓾ ꓝꓮꓲ ꓕꓲ ꓣꓳ ꓬꓳ-ꓫꓴ 7 ꓕꓱ 2 ꓝꓲꓸ ꓗꓪ ꓐꓰ 4 ꓝꓲꓸ ꓗꓪ ꓛꓲ꓾ 2 ꓝꓲꓸ 4 ꓝꓲꓸ ꓗꓪ ꓕꓱ ꓡꓱ ꓐꓳ ꓔ ꓡꓳ꓿ ꓬꓳ-ꓫꓴ ꓡꓰ ꓐꓱ-ꓕꓷ-ꓡꓲ ꓐꓶꓽ ꓓꓳ ꓣꓱꓽ ꓬꓯꓼ ꓪꓰ ꓠ ꓒ ꓕꓲ ꓗꓪ ꓦꓽ ꓬꓲꓼ ꓡꓳ ꓒꓱ ꓔꓯ ꓕ ꓠꓬꓲ ꓠꓹ ꓟ ꓙꓱ-ꓡꓲ-ꓘꓳ ꓗꓪ ꓐꓰ ꓡ ꓞꓳ ꓝꓲ ꓩꓴ ꓗꓷ ꓢꓲ ꓬꓲ ꓪꓽ ꓔꓯ ꓠꓴ ꓪꓽ ꓓꓯ ꓙꓰ ꓢꓲ ꓟꓵꓽ ꓔꓯ ꓕ ꓠꓬꓲ ꓬꓰ ꓐꓯ ꓖꓶˍ ꓡꓳ꓿ ꓖꓳ ꓡꓱ ꓠꓬ ꓞꓳ ꓑ ꓤ ꓐꓴ ꓓꓯ ꓙꓰ ꓢꓲ ꓦꓽ ꓬꓲꓼ ꓡꓳ ꓒꓱ ꓔꓯ ꓕ ꓠꓬꓲ ꓬꓰˍ ꓡꓳ꓿ ꓬꓲ ꓪꓽ ꓠꓬ ꓬꓳ-ꓫꓴ ꓔꓯ ꓬꓲꓼ ꓡ ꓢꓲ ꓬꓲ ꓔꓯ ꓦꓽ ꓬꓲꓼ ꓔꓯ ꓓꓶꓽ ꓬꓰ ꓠꓹ ꓟ ꓑ ꓫꓬꓼ ꓐꓴ ꓮꓽ ꓙꓵ ꓓꓯ ꓙꓰ ꓟꓽ ꓛꓵ꓿ ꓞꓳ ꓑ ꓤ 2000 ꓣꓳ ꓥ ꓠꓬ 3000 ꓣꓳ ꓛꓲ ꓓꓯ ꓙꓰˍ ꓠꓬ ꓓꓶꓽ ꓬꓰˍ ꓟꓲ ꓧꓪꓸ ꓡꓰˍ ꓥꓳ꓿ ꓮ ꓡꓲꓳ ꓐꓯ ꓠꓬ ꓬꓲ ꓪꓽ ꓠꓽ ꓡ ꓞꓳ ꓠꓲꓸ ꓠꓬꓲ ꓑ ꓫꓬꓼ ꓮꓽ ꓙꓵ ꓠꓬ ꓮꓽ ꓙꓵ ꓔꓯ ꓖꓳ ꓗꓪ ꓪꓴꓽ ꓧꓶ ꓝꓲ ꓟꓽ ꓛꓵ ꓐꓯˍ ꓡꓳ꓿ ꓮ ꓕꓽ ꓬꓳ-ꓫꓴ ꓦꓬꓼ ꓠꓬꓲ ꓗꓪ ꓕꓱ ꓡꓱ ꓬꓳ-ꓫꓴ ꓦꓬꓼ ꓠꓬꓲ ꓗꓪ ꓦꓽ ꓬꓲꓼ ꓡꓳ ꓒꓱ ꓕꓲ ꓟ ꓙꓱ-ꓡꓲ-ꓘꓳ ꓡꓳ ꓒꓱ ꓟ ꓠꓬ ꓮꓽ ꓘꓶꓻ ꓕꓶˍ ꓟ ꓡꓳ ꓒꓱ ꓥ ꓢꓲ ꓢ ꓢ ꓠꓲ ꓫꓵꓽ ꓧꓪꓹ ꓚꓳ ꓢꓲ ꓢ ꓢ ꓧꓪ ꓡꓰꓳ꓿ ꓖꓳ ꓡꓱ ꓥ ꓟꓲ ꓦꓽ ꓬꓲꓼ ꓡꓳ ꓒꓱ ꓟ ꓔꓯ ꓮ ꓡꓲ ꓢꓰꓼ ꓠ ꓔ ꓐꓷˍ ꓢꓲ ꓛꓽ ꓒ ꓕꓲ ꓜꓴꓻ ꓟ ꓔꓯ ꓖꓰ ꓠꓬ ꓐꓯ ꓕꓯ ꓦꓽ ꓬꓲꓼ ꓡꓳ ꓒꓱ ꓡꓰ ꓛꓬ ꓬꓲ ꓪꓽ꓿ ꓪꓴꓸ ꓗꓪ ꓛꓽ ꓢꓴ ꓕꓲ ꓜꓴꓻ ꓟ ꓮꓸ ꓫꓵ ꓐꓯˍ ꓦꓶ ꓐꓯˍ ꓪ꓿ ꓮꓸ ꓫꓵ ꓐꓯˍ ꓦꓶ ꓕꓲ ꓜꓴꓻ ꓟ ꓙꓱ-ꓡꓲ-ꓘꓳ ꓡꓳ ꓒꓱ ꓕꓲ ꓟꓬ ꓟ ꓡꓰ ꓣꓳ ꓧꓪ ꓘꓴˍ ꓟ ꓬꓲꓼ ꓬꓰ ꓕꓲ ꓫꓬꓹ ꓫꓵꓸ ꓚ ꓣꓳ ꓑ ꓫꓬꓼ ꓕꓲ ꓜꓴꓻ ꓟ ꓟꓯꓼ ꓒ ꓕꓲ ꓜꓴꓻ ꓟ ꓕꓽ ꓪꓴꓽ ꓧꓶ 2000 3000 ꓣꓳ ꓛꓲ ꓓꓶꓽ ꓓꓰ ꓖꓶ ꓡꓰ ꓧꓪꓸ ꓢꓰꓼ ꓓꓴ ꓟꓽ ꓙꓳ ꓠꓬꓲ ꓔ ꓐꓷ ꓐꓯ ꓓꓴ ꓟ ꓐꓯ ꓢꓲ ꓡꓽ ꓡ ꓪ꓿ ꓖꓳ ꓡꓱ ꓐꓯ ꓢꓲ ꓡꓽ ꓡ ꓕꓽ ꓗꓹ ꓠꓯꓹ ꓫꓸ ꓠꓯ ꓓꓶꓽ ꓬꓲ ꓕꓽ ꓖꓯ ꓤ ꓘꓹ ꓤ ꓜꓲꓼ ꓕꓲ ꓜꓴꓻ ꓟ ꓛꓲ ꓢꓰꓼ ꓖꓴ ꓡ ꓪ꓿ ꓬꓳ-ꓫꓴ ꓠꓽ ꓠꓲ ꓕꓲ ꓠꓬꓲ ꓟꓳꓼ ꓟꓳꓼ ꓢꓲ ꓬꓲꓼ ꓔ ꓠ ꓗꓹ ꓡꓰ ꓪ꓿ ꓠꓲꓹ ꓟ ꓦꓶ ꓠꓲ ꓠꓲꓹ ꓟ ꓫꓸ ꓠꓲ ꓣꓳ ꓟꓯꓼ ꓟ ꓫꓵ ꓖꓴ ꓫꓬ ꓠꓲ ꓐꓯ ꓢꓲ ꓠꓲ ꓪꓴ-ꓢ ꓠꓬ ꓡꓰ ꓐꓯˍ ꓮꓸ ꓫꓵ ꓠꓴ ꓪꓽ ꓜꓴ ꓟ ꓥ ꓐꓯ ꓘꓶꓽ ꓔꓯ ꓟꓽ ꓛꓳ꓿ ꓥ ꓠꓲ ꓙꓱꓽ ꓡꓱꓸ ꓘꓳꓽ ꓡꓳ ꓒꓱ ꓗꓪ ꓣꓴꓽ ꓕꓽ ꓕꓽ ꓘꓴꓽ ꓐꓯ ꓠꓽ ꓓꓴ ꓟ ꓘꓴꓽ ꓘꓴꓽ ꓤ ꓥ ꓐꓯ ꓘꓶꓽ ꓔꓯ ꓟꓽ ꓠ ꓠꓹ ꓕꓽ ꓥ ꓟꓽ ꓖꓰ ꓕꓽ ꓜꓽ ꓠꓬꓲ ꓟ ꓠꓴ ꓪꓽ ꓜꓴ ꓮ ꓠꓬꓲ ꓜꓽ ꓘꓹ ꓔ ꓐꓷ ꓢꓶ ꓮ ꓡꓲ ꓓꓻ ꓐꓷ ꓢꓶ ꓐꓯ ꓡ ꓪ꓿ ꓮ ꓕꓽ ꓪꓴꓸ ꓟ ꓔꓯ ꓚꓲꓸ ꓚ ꓚꓲꓸ ꓚ ꓢ ꓞꓱ ꓢꓱ ꓚꓲꓸ ꓚ ꓚꓲꓸ ꓚ ꓕꓽ ꓢꓲ ꓠꓲ ꓮ ꓘꓶ ꓠ ꓔꓯ ꓚꓲꓸ ꓚ ꓟꓶ ꓡꓰ ꓪ꓿ ꓖꓳ ꓕꓯ ꓮ ꓘꓶ ꓠ ꓔꓯ ꓢꓰꓼ ꓗꓷ ꓗꓸ ꓠꓯꓸ ꓦ ꓬꓲꓼ ꓡꓳ ꓒꓱ ꓔꓯ ꓢ ꓢ ꓧꓪ ꓡꓰ꓿ ꓮꓸ ꓫꓵ ꓪꓴꓸ ꓠꓬꓲ ꓥ ꓡ ꓐꓯ ꓕꓯ ꓕꓲ ꓟ ꓠꓯ ꓡꓳ ꓒꓱ ꓜꓽ ꓜꓽ ꓐꓴ ꓣꓳ ꓠꓲ ꓢ ꓢ ꓧꓪ ꓡꓰ ꓠ ꓔ ꓐꓴ ꓬꓲ ꓪꓽ ꓫꓵꓹ ꓟꓽ ꓥ ꓐꓴ ꓞꓳ ꓤ ꓖꓶ ꓟꓽ ꓟꓬꓽ ꓐꓴ ꓐꓯ ꓓꓴ ꓟ ꓠꓬꓲꓸ ꓜꓲ ꓥꓳꓽ ꓟ ꓓꓵꓽ ꓙꓽ ꓡ ꓕꓽ ꓫꓴ ꓡꓰ ꓓꓴ ꓚꓱꓹ ꓒꓬꓱꓼ ꓡꓺꓳ꓿ ꓕꓲ ꓢ-ꓟꓴ-ꓬꓲ 17 ꓕꓱ 16 ꓝꓲ꓾ 17 ꓕꓱ 16 ꓝꓲ ꓗꓪ ꓕꓲ ꓗꓪ ꓕꓱ ꓡꓱ ꓐꓳ ꓔ ꓡꓳ꓿ ꓖꓳ ꓡꓱ ꓢꓲ ꓩꓲ-ꓡꓲ-ꓫꓲ ꓡ ꓞꓳ ꓒ ꓖꓳ ꓕꓲ ꓣꓳ ꓠꓬ ꓠꓯꓼ ꓠꓯꓼ ꓐꓰ ꓟꓶꓼ ꓘꓶꓼ ꓓꓳ ꓡ ꓢꓲ 40 ꓠꓬꓲ ꓦꓰꓼ ꓡ ꓡꓳ꓿ ꓩꓲ-ꓡꓲ-ꓫꓲ ꓒ ꓖꓳ-ꓡꓲ-ꓬ ꓐꓯ ꓢꓴ ꓟ ꓠꓽ ꓠꓲ ꓠꓯꓼ ꓠꓯꓼ ꓕꓲ ꓧꓪꓹ ꓟꓶꓼ ꓘꓶꓼ ꓕꓲ ꓧꓪꓹ ꓪꓽ ꓡꓱꓸ ꓤ ꓟ ꓗꓪ ꓦꓰꓼ ꓡ ꓢꓲ ꓢꓲꓹ ꓜꓲꓻ ꓡꓰ ꓐꓰ ꓠꓲ ꓖꓳ ꓥꓳꓽ ꓤ ꓖꓳ ꓥꓳꓽ ꓠ ꓘꓴ ꓟꓵ ꓠꓬ ꓪ꓿ ꓠꓴ ꓪꓽ ꓢꓳ-ꓡꓳ ꓬꓲ ꓛꓳ ꓑꓸ ꓕꓲ ꓜꓴ ꓟ ꓦꓲ-ꓐꓬꓱ ꓡ ꓞꓳ ꓬꓲꓼ ꓧꓪꓽ ꓧꓪꓽ ꓬꓲ ꓛꓳ ꓑꓸ ꓕꓲ ꓜꓴ ꓟ ꓡꓯꓻ ꓠꓬ ꓮꓽ ꓟ ꓑꓶꓸ ꓡ ꓜꓻ ꓡꓰ ꓧꓳ ꓡꓯ ꓥ ꓔꓯ ꓮꓽ ꓟ ꓓꓶꓽ ꓑꓶꓸ ꓡ ꓡꓰ ꓐꓯ ꓓꓴ ꓟ ꓠ ꓘꓴ ꓟꓵ ꓓꓴ ꓟ 40 ꓠꓬꓲ 40 ꓦꓬꓼ ꓟꓵ ꓔꓬ ꓙꓳ꓿ ꓮꓽ ꓟ ꓡꓲ ꓡꓵ ꓟꓽ ꓑꓶꓸ ꓬꓲ ꓘꓴ ꓢꓯꓼ ꓟ ꓡꓰ ꓠꓲ ꓬꓲ ꓡꓰ ꓖꓴ ꓟꓯꓻ ꓡꓰ ꓖꓴ ꓗꓪ ꓛꓲ ꓖꓳ ꓡꓱ ꓘꓴ ꓠꓬ ꓪ꓿ ꓕꓲ ꓡꓰ ꓗꓷ ꓡ ꓟ ꓤ ꓟꓶ ꓠꓬꓲ ꓠꓯꓸꓼ ꓗꓪ ꓦ ꓦ ꓟꓳꓽ ꓟꓳꓽ ꓔꓬ ꓢꓴ ꓟ ꓟꓯꓼ ꓖꓴ ꓟꓽ ꓢꓳ ꓦ ꓢꓴ ꓟ ꓮ ꓣꓳ ꓡꓳꓸ ꓖꓴ ꓗꓪ ꓚꓳꓸ ꓠꓲ ꓬꓲ ꓬꓲꓼ ꓐꓴ ꓔꓯ ꓔꓱꓹ ꓠꓬꓲ ꓠꓹ ꓟ ꓬꓲ ꓐꓹ ꓐ ꓡꓰ ꓝꓲ ꓩꓴ ꓡ ꓟ ꓓ-ꓪꓵ ꓕꓱ ꓟ ꓡ ꓕ ꓓ-ꓪꓵ ꓑ ꓙꓽ ꓡꓰ ꓪ꓿ ꓮ ꓕꓱ ꓟ ꓠꓽ ꓬꓲꓼ ꓧꓳꓽ ꓧꓪꓽ ꓔꓯ ꓟꓽ ꓒꓵꓽ ꓫꓵꓽ ꓕꓲ ꓣꓳ ꓐꓷ꓿ ꓖꓳ ꓠꓬꓲ ꓕꓱ ꓟ ꓔꓯ ꓠꓽ ꓠꓲ ꓓꓶꓽ ꓓꓴ ꓥꓳ꓿ ꓬꓲꓼ ꓧꓳꓽ ꓧꓪꓽ ꓟꓲ ꓗꓪ ꓐꓰ ꓓꓶꓽ ꓬꓰ ꓥꓳ꓿ ꓮ ꓣꓳ ꓡꓳꓸ ꓔꓬ ꓕꓽ ꓖꓶ ꓡꓽ ꓟ ꓖꓶ ꓡ ꓥ꓾ ꓪꓴꓻ ꓒ ꓖꓶ ꓡ ꓥ꓾ ꓮꓽ ꓙꓵ ꓥꓪ ꓠꓲ ꓪꓴ-ꓢ ꓬꓲ ꓪꓽ ꓠꓬꓲˍ ꓟ ꓗꓪ ꓐꓰ ꓓꓶꓽ ꓧꓪꓸ ꓡꓰ ꓫꓵꓽ ꓥ꓿ ꓖꓳ ꓠꓬꓲ ꓠꓬꓲꓸ ꓟꓲ ꓩꓲ-ꓡꓲ-ꓫꓲ ꓡ ꓞꓳ ꓛꓳꓽ ꓛꓬꓹ ꓕꓲ ꓕꓵ ꓟꓵ ꓢꓴ ꓟ ꓕꓲ ꓠꓬ ꓛꓲ ꓣꓳ ꓔꓯ ꓠꓲꓹ ꓟ ꓗꓲ ꓜꓲ ꓥꓳꓽ ꓟ ꓡꓳꓹ ꓕꓳ ꓥꓳꓽ ꓟ ꓟꓽ ꓒꓵꓽ ꓥꓳꓽ ꓟ ꓕꓱ ꓢꓴ ꓕꓱ ꓟ ꓔꓯ ꓠꓬ ꓪꓴ-ꓢ ꓟꓲ ꓗꓪ ꓐꓰ ꓥꓪ ꓓꓶꓽ ꓬꓰ ꓥꓳ ꓐꓯ ꓗꓷꓳ꓿ ꓖꓳ ꓕꓯ ꓥ ꓥ ꓟꓶꓽ ꓥ ꓔꓳ ꓔꓳ ꓜꓽ ꓘꓹ ꓜꓽ ꓜꓲꓼ ꓔꓲ ꓓꓪ ꓓꓴ ꓟ ꓡꓳ ꓓꓰ ꓕꓲ ꓢꓶꓽ ꓟ ꓕꓱ ꓗꓪ ꓥꓶ ꓛꓲ ꓗꓷ ꓕꓯ ꓧꓪꓸ ꓛꓲ ꓧꓪꓸ ꓟꓽ ꓛꓲ ꓖꓶ ꓐꓯ ꓐꓯ ꓠꓲ ꓓꓳ ꓡ ꓪ꓿ ꓠꓲꓹ ꓞ ꓔꓷꓹ ꓢꓲ ꓬꓰ ꓕꓽ ꓟ ꓛꓲ ꓓꓳ ꓡ ꓢꓲ ꓠꓲ ꓬꓲ ꓗꓷ ꓝꓲ ꓓꓶꓽ ꓣꓳ ꓮ ꓡꓲ ꓔ ꓐꓷ꓿ ꓬꓲ-ꓢꓷ-ꓡꓰ ꓐꓴ ꓔꓯ ꓠꓻ ꓘꓴ ꓟꓵ ꓢꓴ ꓠꓴ ꓪꓽ ꓡꓰ ꓜꓴ ꓮꓽ ꓟ ꓑꓶꓸ ꓡ꓾ ꓥ ꓔꓯ ꓮꓽ ꓟ ꓜꓻ ꓡꓯꓽ ꓘꓳ ꓑꓶꓸ ꓡ꓾ ꓮꓽ ꓟ ꓪꓽ ꓠꓬꓲˍ ꓡ꓾ ꓠꓴ ꓪꓽ ꓫꓵꓻ ꓟꓽ ꓥ ꓡꓯ ꓑꓶꓸ ꓢꓴ ꓠꓬ ꓐꓯ ꓓꓴ ꓟ ꓕꓱ ꓡꓱ ꓟꓵ ꓔꓬ ꓕꓽ ꓟꓽ ꓓꓵꓽ ꓙꓽ ꓔ ꓟ ꓗꓪ ꓣꓳ ꓕꓽ ꓟ ꓠꓲ ꓣꓳ ꓔꓯ ꓓꓶꓸ ꓮꓽ ꓙꓵ ꓪ꓿ ꓫꓴ ꓡꓰ ꓓꓴ ꓔꓲ ꓥ ꓐꓷ ꓢꓳ ꓔꓯ ꓜꓲ ꓢꓴ ꓠꓴ ꓫꓵꓸ ꓟꓽ ꓓ ꓠꓴ ꓫꓵꓽ ꓢꓷꓸ ꓐꓯˍ ꓟ ꓠꓽ ꓟꓽ ꓙꓵꓻ ꓫꓬꓼ ꓐꓷ ꓐꓯ ꓓꓴ ꓟ ꓢꓷꓸ ꓪ ꓓꓻ ꓡꓳ꓿ ꓠꓬꓲꓽ ꓪ ꓔꓲ 18 ꓕꓱ ꓗꓪ ꓠꓬꓲꓽ ꓪ ꓔꓲ 18 ꓕꓱ 23 ꓝꓲꓸ ꓗꓪ 18 ꓕꓱ 23 ꓝꓲꓸ ꓗꓪ ꓕꓱ ꓡꓱ ꓐꓳ ꓔ ꓡꓳ꓿ ꓖꓳ ꓡꓱ ꓠꓬꓲ ꓮ ꓟꓶ ꓠꓴ ꓪꓽ ꓠꓬ ꓥꓪ ꓢꓲ ꓒꓽ ꓬꓹ-ꓫꓵ ꓪ ꓔꓲ ꓐꓰ ꓕꓲ ꓫꓵꓽ ꓜꓶꓻ ꓡꓯꓽ ꓘꓳ ꓡꓯ꓾ ꓕꓲ ꓫꓵꓽ ꓔꓴꓽ ꓡꓯꓽ ꓘꓳ ꓡꓯ꓾ ꓜꓶꓻ ꓡꓯꓽ ꓘꓳ ꓡꓯ꓿ ꓠꓴ ꓪꓽ ꓡꓰ ꓮꓸ ꓟꓴꓽ ꓜꓶꓽ ꓟꓯꓼ 2000 ꓣꓳ ꓧꓪ ꓐ ꓡ ꓠꓬ ꓥꓪ ꓡꓰ ꓠꓴ ꓪꓽ ꓔꓯ ꓮꓸ ꓟꓴꓽ 2000 ꓛꓲ ꓖꓶˍ ꓥꓳ꓿ ꓠꓴ ꓪꓽ ꓠꓬ ꓢꓲ ꓒꓽ ꓬꓲ ꓚꓳ ꓑꓸ ꓐꓴ ꓗꓪ ꓟ ꓣꓳ ꓓꓰꓺˍ ꓟ ꓕꓲ ꓣꓳ ꓔꓯˍ ꓟꓲ ꓔꓳꓹ ꓟꓽ ꓐ ꓡ ꓠꓬ ꓮ ꓡꓲ ꓐꓰ ꓢꓲ ꓬꓲ-ꓙꓲ ꓟꓵꓽ ꓗꓪ ꓟ ꓟꓯꓼ ꓖꓼ ꓡꓰˍ ꓐꓰ ꓮꓸ ꓟꓴꓽ ꓜꓶꓽ ꓟꓯꓼ ꓔꓯ ꓪꓽ ꓪꓴꓽ ꓘꓳ ꓘꓳˍ ꓡ ꓐꓯˍ꓿ ꓐꓯ ꓠꓲꓹ ꓫꓵˍ ꓟ ꓬꓹ-ꓫꓵ ꓪ ꓔꓲ ꓢꓲ ꓠꓯ ꓘꓶ ꓕꓱ ꓕꓲ ꓣꓳ ꓟ ꓧꓶ ꓫꓵ ꓘꓶꓻ ꓬꓯꓼ ꓦꓬꓼ ꓠꓬꓲ ꓗꓪ ꓙꓱ-ꓣꓴ-ꓢ-ꓡꓱ ꓔꓯ ꓚꓳ ꓡ ꓕꓽ ꓮ ꓡꓲ ꓔ ꓠꓽ ꓘꓶꓽ ꓟꓵꓽ ꓳ ꓟ ꓠꓲ ꓖꓶ ꓧꓶ ꓫꓵ ꓘꓶꓻ ꓬꓰꓳ꓿ ꓬꓲꓻ ꓧꓳꓽ ꓧꓪꓽ ꓡꓰ ꓠꓴ ꓪꓽ ꓔꓯ ꓚꓬꓴ ꓙ ꓥꓳ ꓐꓰ ꓕꓽ ꓗꓶꓸ ꓟꓶ ꓡꓰ ꓝꓲ ꓑ ꓫꓬꓼ ꓐꓴ ꓕꓲ ꓜꓳ ꓪ ꓔꓲ ꓧꓶ ꓫꓵ ꓘꓶꓻ ꓬꓰ ꓡꓰ ꓪꓴ-ꓢ ꓡꓰ ꓥꓪ ꓠꓴ ꓣꓳ ꓔꓯ ꓚꓬꓴ ꓙ ꓡ ꓥ ꓐꓰ ꓕꓽ ꓗꓶꓸ ꓪ ꓡꓰ ꓝꓲ ꓐꓯ ꓪ꓿ ꓠꓴ ꓪꓽ ꓠꓬꓲ ꓓꓻ ꓡ ꓓꓻ ꓥꓳ ꓐꓯ ꓥꓳ ꓐꓯ ꓠꓲ ꓠꓴ ꓪꓽ ꓓꓻ ꓥꓳ ꓐꓯ ꓠꓬ ꓜꓽ ꓘꓹ ꓒ 2000 ꓣꓳ ꓢꓲ ꓓꓳ ꓡꓯ ꓮꓸ ꓟꓴꓽ ꓜꓶꓽ ꓗꓴꓸ ꓡꓳꓸ ꓫꓵꓽ ꓥ ꓠꓴ ꓮꓸ ꓟꓴꓽ ꓥ ꓮꓲ ꓒꓵꓽ ꓟꓽ ꓐꓯ ꓐꓯ ꓥ ꓠꓴ ꓮꓸ ꓟꓴꓽ 2000 ꓛꓲ ꓟ ꓡꓰ ꓠꓴ ꓪꓽ ꓔꓯ ꓖꓶ ꓓꓴ ꓥ꓿ ꓠꓴ ꓪꓽ ꓫꓵꓽ ꓓꓻ ꓡ ꓐꓯ ꓓꓴ ꓟ ꓕꓱ ꓡꓱ ꓠꓲꓹ ꓟ ꓗꓷ ꓟ ꓥꓳ꓾ ꓜꓲꓻ ꓟ ꓥꓳ꓾ ꓠꓽ ꓘꓴꓽ ꓟꓵ ꓟ ꓥꓳ ꓕꓱ ꓡꓱ ꓐꓯ ꓩꓴ ꓡ ꓪ꓿ ꓖꓳ ꓕꓯ ꓧꓶꓹ ꓫꓵ ꓧꓶꓹ ꓬꓯꓼ ꓡꓰ ꓐꓯ꓾ ꓧꓶꓹ ꓫꓵ ꓧꓶꓹ ꓬꓯꓼ ꓠꓬ ꓟꓽ ꓪꓴꓻ ꓤ ꓬꓲ ꓠꓲ ꓐꓳ ꓩꓴ ꓡ ꓡ ꓕꓳ ꓶ ꓟ ꓔꓯꓹ ꓢꓲ ꓢꓲꓽ ꓫꓬ ꓦꓲ ꓗꓪ ꓢ ꓡ ꓟ ꓗꓪ ꓛꓱꓺ ꓔ ꓢꓲ ꓪꓽ ꓘꓴ꓿ ꓪꓴ-ꓢꓺꓳ ꓬꓲꓻ ꓧꓪ ꓧꓪ ꓪꓴ-ꓢꓺꓳ ꓬꓹ-ꓫꓵ ꓪ ꓔꓲ ꓠꓲ ꓕꓱ ꓡꓱ ꓐꓯˍ ꓟ ꓮ ꓡꓲ ꓬꓰ ꓓꓴ ꓥ ꓐꓯ ꓕꓯ ꓬꓲ-ꓢ-ꓬ ꓝꓲ ꓩꓴ ꓡ ꓢꓲ ꓠꓲ ꓬꓹ-ꓫꓵ ꓪ ꓔꓲ ꓔꓯ ꓙꓴ ꓡꓰ ꓕꓽ ꓙꓳ꓿ ꓕꓲ ꓟ ꓡꓰ ꓠꓴ ꓙꓱ-ꓣꓴ-ꓢ-ꓡꓱ ꓗꓪ ꓟ ꓕꓳ ꓡ ꓐꓯ ꓕꓯ ꓬꓹ-ꓫꓵ ꓪ ꓔꓲ ꓕꓲ ꓗꓪ 2 ꓪ ꓔꓲ 19 ꓕꓱ 35 ꓝꓲ ꓗꓪ 19 ꓕꓱ 35 ꓝꓲ ꓗꓪ ꓖꓳ ꓕꓲ ꓦꓬꓼ ꓗꓪ ꓬꓲ-ꓧꓳꓽ-ꓧꓪ ꓝꓲ ꓓꓴ ꓠꓬ ꓬꓹ-ꓫꓵ ꓟꓯꓼ ꓒꓱ ꓗꓪ ꓙꓰ ꓢꓲ ꓕꓲ ꓫꓬꓹ 85000 ꓣꓳ ꓔꓯ ꓢꓰꓼ ꓗꓷꓳ꓿ ꓮ ꓠꓯ ꓮ ꓢꓳ ꓧꓶ ꓫꓵ ꓧꓶ ꓬꓯꓼ ꓔꓯ ꓠꓴ ꓜꓽ ꓘꓹ ꓥꓳ ꓐꓯ ꓠꓬ ꓜꓽ ꓘꓹ ꓒ 2000 ꓧꓪ ꓡꓯ ꓥ ꓟꓳꓽ 2000 ꓟ ꓖꓶ ꓓꓴ ꓥ꓿ ꓕꓲ ꓠꓬ ꓛꓲ ꓩꓴꓽ ꓦ ꓓꓴ ꓟ ꓠ ꓘꓴ ꓟꓵ ꓦ ꓓꓴ ꓟ ꓠꓴ ꓮꓸ ꓫꓵ ꓓꓻ ꓡ꓾ ꓠꓴ ꓥ ꓠꓴ ꓔꓯ ꓔꓳ ꓧꓪ ꓘꓴ ꓓꓵꓽ ꓙ ꓦ꓾ ꓠꓴ ꓪꓴ-ꓢ ꓡꓰ ꓠꓴ ꓔꓯ ꓚꓬꓴ ꓙ ꓡ ꓓꓵꓽ ꓙ ꓐꓯ ꓢꓲ ꓠꓲ ꓟꓽ ꓒꓵꓽ ꓟꓽ ꓚ ꓐꓯ ꓦ ꓓꓴ ꓟ ꓠꓽ ꓕꓲ ꓢ ꓘꓪ ꓟ ꓗꓪ ꓕꓲ ꓫꓬꓹ 85000 ꓣꓳ ꓟꓯꓼ ꓤ ꓟ ꓗꓲ ꓗ ꓫꓵ ꓖꓳ ꓐꓳ ꓙꓳ꓿ ꓪꓴꓸ ꓕꓽ ꓡꓰ ꓬꓰ ꓡꓽ ꓡꓰ ꓡꓽ ꓠꓬ ꓟꓽ ꓟꓶ꓾ ꓔꓷꓹ ꓡꓰ ꓔꓷꓹ ꓠꓬ ꓟꓽ ꓟꓶ ꓡꓽ ꓬꓰ ꓖꓳ ꓪ꓿ ꓢꓴ ꓔꓯ ꓮꓸ ꓫꓵ ꓟꓽ ꓥ꓾ ꓠꓴ ꓮꓸ ꓫꓵ ꓓꓻ ꓢ꓾ ꓠꓴ ꓮꓸ ꓫꓵ ꓗꓴꓸ ꓢ꓾ ꓠꓴ ꓪꓽ ꓠꓬꓲˍ ꓡ ꓡꓰ ꓐꓯˍ ꓟ ꓕꓱ ꓟ ꓙꓲ ꓖꓴ ꓟꓽ ꓙꓳ ꓐꓷ꓿ ꓗꓪ ꓡꓰ ꓠꓬꓲ ꓬꓹ-ꓫꓵ ꓟꓯꓼ ꓢꓰꓼ ꓟꓽ ꓑꓶꓸ ꓡꓰꓳ ꓡꓽ ꓬꓳ꓿ ꓕꓲ ꓫꓬꓹ ꓣꓳ ꓠꓽ ꓮꓽ ꓔꓳˍ ꓟꓽ ꓥ ꓟ ꓥꓳ꓿ ꓠ ꓘꓴ ꓟꓵ ꓒ ꓕꓲ ꓜꓴ ꓟ 1 ꓢ-ꓟꓴ-ꓬꓲ 10 ꓕꓱ 27 ꓝꓲꓸ ꓗꓪ꓾ 1 ꓢ-ꓟꓴ-ꓬꓲ 10 ꓕꓱ 27 ꓝꓲꓸ ꓗꓪ ꓖꓳ ꓡꓱ ꓥ ꓟꓲ ꓞꓳ ꓐꓬ ꓞꓳ ꓛꓵꓽ ꓐꓴ ꓠꓬ ꓡ ꓞꓳ ꓕꓱ ꓕꓲ ꓣꓳ ꓔꓯ ꓮ ꓡꓲ ꓚꓬꓴ ꓙ ꓐ ꓡ ꓢꓰꓽ ꓐꓯ ꓢꓲ ꓬꓲ ꓔꓯ ꓟꓳꓻ ꓟꓽ ꓟꓵ꓾ ꓬꓲ ꓔꓯ ꓮꓸ ꓫꓵ ꓡꓯꓼ ꓫꓴˍ ꓟꓲ ꓟꓽ ꓔꓯꓹ ꓖꓶ ꓡ꓿ ꓖꓳ ꓡꓱ ꓥ ꓟꓲ ꓢꓳ-ꓡꓳ ꓠꓽ ꓟꓽ ꓪꓴꓻ ꓔꓬ ꓡꓳ꓿ ꓢꓳ-ꓡꓳ ꓪ ꓔꓲ ꓗꓷ ꓪ ꓡꓰ ꓕꓯ ꓪ ꓔꓲ ꓔꓯ ꓡꓯꓼ ꓫꓴ ꓟꓽ ꓔꓯꓹ ꓖꓶ ꓡ ꓙꓳ꓿ ꓕꓱ ꓗꓪ ꓤ ꓖꓴ ꓤ ꓡꓯꓸ ꓕꓲ ꓜꓴꓽ ꓟ ꓠꓯ ꓦꓶꓽ ꓐꓯ ꓓꓴ ꓟ ꓕꓲ ꓫꓵꓽ ꓙꓲ-ꓢꓴ ꓬꓲ ꓤ ꓢꓳ-ꓡꓳ ꓮꓸ ꓫꓵ ꓣꓳ ꓔꓯ ꓚꓬꓴ ꓙ ꓐ ꓡ꓾ ꓮꓸ ꓫꓵ ꓒꓬꓱꓽ ꓗꓴ ꓕꓲ ꓫꓵꓽ ꓖꓳ ꓖꓳ ꓐꓯ ꓠꓲ ꓬꓲ ꓗꓴ ꓓꓵꓽ ꓪꓴꓽ ꓡꓰ ꓮꓽ ꓔꓳ ꓪꓴꓽ ꓐꓯ ꓓꓴ ꓟ ꓜꓲ ꓘꓶꓽ ꓟꓽ ꓒꓵꓽ ꓘꓶꓽ ꓫꓸ ꓕꓱˍ ꓥ ꓙꓳ꓿ ꓖꓳ ꓡꓱ ꓗꓷ ꓡꓰ ꓕꓯ ꓙ-ꓐꓲ-ꓫꓲ-ꓖꓷ-ꓡꓲ-ꓬ ꓢꓴ ꓔꓯ ꓠꓬ ꓯ-ꓟꓷꓼ ꓡ ꓞꓳ ꓠꓲ ꓓꓶꓽ ꓡ ꓐꓷ꓿ ꓓꓶꓽ ꓡ ꓢꓲ ꓠꓲ ꓖꓪ ꓙꓱ ꓧꓳꓽ ꓢꓲ ꓠꓲ ꓚꓳ ꓑꓸ ꓔꓯꓹ ꓡ ꓪꓴꓽ ꓠꓲ ꓐꓯ ꓥ ꓟꓲ ꓚꓳ ꓑꓸ ꓔꓯꓹ ꓟꓽ ꓓ꓿ ꓟꓬ ꓙ ꓐꓽ ꓟ ꓕ ꓟꓬ ꓢꓶꓽ ꓟ ꓞꓳ ꓑꓸ ꓮꓽ ꓙꓵ ꓟ ꓞꓳ ꓟꓬ ꓢꓶꓽ ꓡꓯꓽ ꓘꓳ ꓕꓲ ꓐꓽ ꓟ ꓗꓴꓷꓼ ꓩꓴ ꓕꓽ ꓢꓲ ꓠꓲ ꓣꓳ ꓠꓬ ꓫꓵꓽ ꓪꓴꓻ ꓕꓱ ꓮꓽ ꓧꓪꓽ ꓠꓽ ꓔ ꓚꓳ ꓑꓸ ꓬꓰ ꓠꓽ ꓔ ꓥ ꓐꓯ ꓓꓴ ꓟ ꓪꓴꓸ ꓪꓴꓸ ꓡꓰ ꓕꓱ ꓡꓱ ꓐꓯ ꓡ ꓐꓷ꓿ ꓖꓳ ꓡꓱ ꓗꓷ ꓡ ꓟ ꓦꓬꓼ ꓠꓬꓲ ꓗꓪ ꓢꓳ-ꓡꓳ ꓔꓯ ꓠꓬ ꓪꓴ-ꓢ ꓦ ꓪꓽ ꓠꓬꓲˍ ꓟ ꓓꓯ ꓬꓯꓼ ꓡ ꓢꓲ ꓠꓲ ꓢꓳ-ꓡꓳ ꓗꓪ ꓐꓰ ꓟꓯꓼ ꓝꓲꓸ ꓟꓯꓼ ꓖꓼ ꓢꓲ ꓠꓲ ꓯ-ꓟꓷꓽ ꓡ ꓞꓳ ꓔꓯ ꓢꓰꓼ ꓧꓪ ꓡꓰꓳ ꓙꓳ꓿ ꓯ-ꓟꓷꓽ ꓡ ꓞꓳ ꓔꓯ ꓢꓰꓼ ꓧꓪ ꓡꓰꓳ꓿ ꓖꓳ ꓕꓯ ꓕꓲ ꓕꓳ ꓠꓲꓹ ꓧꓪ ꓡꓱ ꓫꓬ ꓠꓲ 1 ꓢ-ꓟꓴ-ꓬꓲ 11 ꓕꓱ 12 ꓝꓲ ꓗꓪ ꓕꓱ ꓡꓱ ꓐꓳ ꓔ ꓡꓳ꓿ 11 ꓕꓱ 12 ꓝꓲ ꓗꓪ ꓖꓳ ꓕꓯ ꓑ ꓫꓬꓼ ꓐꓴ ꓡꓰ ꓢ-ꓟꓴ-ꓬꓲ ꓔꓯ ꓢꓳ-ꓡꓳ ꓠꓬ ꓥꓪ ꓠꓴꓽ ꓕꓯꓽ ꓢꓲ ꓪ ꓔꓲ ꓣꓱꓽˍ ꓐꓯˍ ꓡ ꓐꓰ ꓐꓯ ꓗꓷ ꓢꓴ ꓡ ꓞꓳ ꓖꓳ ꓕꓲ ꓧꓳꓽ ꓔꓯ ꓢꓰꓼ ꓗꓷ ꓠꓹ ꓟ ꓥꓪ ꓠꓴꓽ ꓔꓯ ꓡꓯꓼ ꓙꓱ ꓖꓶ ꓡꓯ ꓐꓯˍ ꓡꓳ꓿ ꓮꓽ ꓟꓲ ꓫꓵꓻ ꓟꓲ ꓠ ꓘꓴ ꓟꓵ ꓒ ꓕꓲ ꓜꓴ ꓟ ꓢꓳ-ꓡꓳ ꓮꓸ ꓫꓵ ꓓꓻ ꓡ ꓥꓪ ꓠꓴꓽ ꓔꓯ ꓮꓸ ꓫꓵ ꓚꓬꓴ ꓙ ꓐ ꓡ ꓡ ꓐꓯ ꓢꓴ ꓕꓲ ꓜꓴ ꓟ ꓮꓽ ꓙꓵ ꓢꓲ ꓓꓳ ꓡꓯ ꓬꓲ ꓗꓴ ꓝꓲ ꓓꓶ ꓕꓱ ꓡꓱ ꓐꓯ ꓕꓽ ꓢꓳ-ꓡꓳ ꓠꓲ ꓐꓯ ꓓꓴ ꓟ ꓠꓲ ꓛꓳꓽ ꓒꓯꓹ ꓐꓴ ꓪꓴꓸ ꓡꓰ ꓬꓰ ꓓꓴ ꓟꓽ ꓥ꓿ ꓠꓬꓲꓸ ꓟꓲ ꓠꓽ ꓬꓲꓹ ꓧꓳꓽ ꓧꓪꓽ ꓡꓰ ꓣꓳ ꓔꓯ ꓚꓬꓴ ꓙ ꓡ ꓟ ꓑꓶꓸ ꓓꓴ ꓣꓳ ꓢꓴ ꓣꓳ ꓮꓸ ꓫꓵꓹ ꓕꓽ ꓘꓶ ꓡꓶꓽ ꓮ ꓡꓲ ꓐꓯ ꓖꓶ ꓐꓯ ꓗꓽ ꓝꓲ ꓬꓲ ꓮꓽ ꓙ ꓢꓷꓸ ꓡ ꓥ ꓐꓯ ꓢꓲ ꓢꓳ-ꓡꓳ ꓠꓲꓽ ꓟ ꓟ ꓪꓴꓸ ꓗꓪ ꓡ ꓞꓳ ꓟꓽ ꓢꓰꓼ ꓓꓴ ꓟ ꓪꓴꓸ ꓗꓪ ꓗꓷ ꓡꓰ ꓓꓴ ꓟ ꓥ ꓪ꓿ ꓗꓴ ꓠꓬꓲ ꓞꓳ ꓐꓬ ꓞꓳ ꓛꓵꓽ ꓕꓲ ꓜꓴ ꓟ ꓚꓬꓹ ꓟꓽ ꓗꓴꓸ ꓚꓬꓹ ꓟꓽ ꓗꓴꓸ ꓟꓽ ꓒꓵꓽ ꓖꓴꓽ ꓫꓸ ꓕꓱ ꓪꓴꓸ ꓡꓰ ꓔ ꓕꓽ ꓠꓽ ꓠꓲ ꓮ ꓡꓲ ꓥ ꓟꓲ ꓪꓴꓸ ꓜꓴꓽ ꓟ ꓞꓳ ꓡꓱ ꓫꓬꓼ ꓐꓷ ꓐꓯ ꓓꓴ ꓟ ꓔꓯ ꓕꓽ ꓟꓲ ꓡꓰ ꓝꓲ꓿ ꓕꓲ ꓗꓪ ꓒ-ꓡꓲ-ꓢꓲ ꓐꓴ ꓦꓬꓼ ꓠꓬꓲ ꓗꓪ ꓥ ꓟꓲ ꓕꓱ ꓡꓱ ꓥꓳ꓿ ꓡꓴꓽ ꓘꓹ 18 ꓕꓱ 11 ꓝꓲꓸ ꓗꓪ ꓡꓳꓸ ꓠꓬ ꓕꓯ 18 ꓕꓱ 11 ꓝꓲꓸ ꓗꓪ ꓪꓴꓸ ꓗꓪ ꓮ ꓕꓯ ꓗꓷ ꓥꓳ꓿ ꓝꓲꓸ ꓫꓬꓻ ꓢꓴ ꓐꓰ ꓒ-ꓡꓲ-ꓢꓲ ꓪꓽ ꓘꓴ ꓟ ꓟꓸ ꓟꓲ ꓖꓳ ꓗꓪ ꓙꓳ ꓪ꓿ ꓒ-ꓡꓲ-ꓢꓲ ꓠꓬ ꓝꓲꓸ ꓫꓬꓻ ꓢꓴ ꓔꓯ ꓠ ꓘꓴ ꓮꓽ ꓘꓶꓽ ꓟꓵ ꓥ꓿ ꓠꓴ ꓮꓸ ꓫꓵ ꓓꓻ ꓡ꓿ ꓥꓪ ꓠꓬ ꓕꓲ ꓠꓽ ꓟ ꓗꓪ ꓜꓽ ꓓꓴ ꓠꓬꓲꓽ ꓠꓬꓲ ꓚꓵ꓾ ꓥꓪ ꓠꓬ ꓞꓲ ꓐꓱ ꓕꓲ ꓐꓱ ꓗꓹ ꓪꓴ-ꓢ ꓔꓯ ꓔꓲ꓾ ꓫꓸ ꓤ ꓟꓶ ꓤ ꓔꓯ ꓥꓪ ꓬꓰ ꓙ ꓥ꓿ ꓚꓱꓹ ꓝꓲꓸ ꓫꓬꓻ ꓢꓴ ꓮꓸ ꓫꓵ ꓟꓽ ꓒꓵꓽ ꓢꓴ ꓙꓳ ꓟ ꓠꓬ ꓐꓲ ꓡꓱꓸ ꓡꓱꓸ ꓞꓰꓻ ꓙꓳ ꓢꓴ ꓟ ꓡꓰ ꓐꓰ ꓥꓪ ꓟꓽ ꓔ ꓠꓬꓲ ꓪꓴ-ꓢ ꓠꓴ ꓔꓯ ꓫꓸ ꓟꓴ ꓐꓯ ꓘꓹ ꓠꓬꓲ ꓙꓳ꓿ ꓪꓽ ꓟꓳꓻ ꓡꓰ ꓘꓴꓻ ꓙꓳ꓿ ꓙꓪ ꓝꓲꓸ ꓫ ꓢꓴ ꓟ ꓔꓯ ꓠꓬꓲꓸ ꓜꓲ ꓥꓳ ꓟ ꓟꓽ ꓒꓵꓽ ꓥꓳ ꓟ ꓕꓱ ꓠꓬ ꓥ ꓐꓯꓳ꓿ ꓪꓴꓸ ꓡꓰ ꓗꓷ ꓡꓰ ꓟ ꓤ ꓟꓶ ꓠꓬꓲ ꓠꓯꓸꓼ ꓗꓪ ꓬꓰ-ꓢꓴ ꓡꓰ ꓐꓯ ꓩꓴ ꓡ ꓕꓯ ꓮ ꓡꓲ ꓐꓯˍ꓾ ꓬꓲ ꓟꓶꓽ ꓗꓪ ꓡꓴꓽ ꓘꓹ 18 ꓕꓱ 14 ꓝꓲꓸ ꓗꓪ ꓡꓳꓸ ꓠꓬꓹ ꓕꓯ ꓠꓬꓲꓸ ꓟꓲ ꓪꓽ ꓘꓴˍ ꓟ ꓞꓳ ꓤ ꓕꓱ ꓠꓬꓲꓽ ꓣꓳ ꓟ ꓒ-ꓡꓲ-ꓢꓲ ꓒ ꓕꓯꓽ ꓢꓲ ꓗꓪ ꓠꓬ ꓝꓲꓸ ꓫ ꓢꓴ ꓟ ꓪꓴ-ꓢ ꓟꓲꓽ ꓙꓬ ꓗꓪ ꓙꓵꓻ ꓫꓬꓹ ꓟ ꓚ ꓟꓶ ꓡꓰ ꓪ꓿ ꓕꓯ ꓕꓱ ꓡꓱ ꓗꓹ ꓫꓵꓽ ꓥ ꓐꓷ꓿ ꓖꓳ ꓡꓱ ꓠꓬꓲ ꓬ-ꓗꓴ 4 ꓕꓱ 6 ꓝꓲ ꓗꓪ ꓪꓴ-ꓢ ꓠꓽ ꓠꓲꓹ ꓘꓹ ꓢꓴ ꓔꓯ ꓔꓳꓹ ꓢꓲ ꓠꓲ ꓙ ꓣꓳꓽ ꓢꓴ ꓔꓯ ꓛꓵꓽ ꓔꓴˍ ꓥꓳ ꓙꓳ꓿ ꓠꓬꓲ ꓟꓲ ꓟꓲ ꓠꓯ ꓕꓱ ꓟ ꓠꓯꓸꓼ ꓗꓪ ꓞꓳ ꓤ ꓠꓬ ꓮ ꓕꓯ ꓥ ꓟꓲ ꓢꓯꓸ ꓔꓬ ꓟ ꓑꓶꓸ ꓓꓴ ꓠꓬꓲꓸ ꓟꓲ ꓟꓽ ꓙꓳ ꓖꓶ ꓫꓸ ꓠꓯ ꓪ ꓠꓬꓲ ꓙꓳ ꓡ ꓗꓴ꓾ ꓠꓬꓲꓸ ꓟꓲ ꓫꓸ ꓫꓸ ꓟꓶ ꓟꓶ ꓔꓬ ꓖꓶ ꓟꓲꓽ ꓕꓯ ꓢ ꓠꓽ ꓞꓳ ꓐꓳ ꓓꓽ ꓟ ꓒꓬꓱꓼ ꓡ ꓗꓴ꓾ ꓪꓴ-ꓢ ꓠꓲ ꓬꓴ-ꓓꓯ ꓕꓽ ꓕꓱ ꓗ ꓡꓺꓳ꓿ ꓞꓳ ꓤ ꓠꓬ ꓕꓱ ꓡꓱ ꓢꓯꓼ ꓙꓳ ꓡ ꓟ ꓟꓲ ꓬꓲ ꓝꓲꓸ ꓙꓳ꓾ ꓫꓸ ꓟ ꓝꓲꓸ ꓙꓳˍ ꓟ ꓡꓰ ꓐꓰ ꓜꓽ ꓢ ꓔꓬ ꓢ ꓟ ꓐꓰ ꓟꓬꓱ ꓓꓳꓽ ꓙꓳˍ ꓟ ꓬꓲ ꓝꓲꓸˍ ꓟꓲ ꓙꓳ ꓡ ꓠꓳ ꓫꓵꓽ ꓥ꓿ ꓞꓳ ꓤ ꓔꓯ ꓠꓽ ꓕꓱ ꓟ ꓕꓽ ꓖꓶ ꓪꓴꓽ ꓡ ꓟꓽ ꓓ꓿ ꓬꓲ ꓟꓶꓽ ꓡꓶꓹ ꓠꓲ ꓬꓲ ꓟꓶꓽ ꓶꓻ ꓡꓲ ꓫꓬꓽ ꓫꓬꓽ ꓬꓯꓼ ꓬꓯꓼ ꓐꓯ ꓠꓲ ꓔꓲ ꓓꓳˍ ꓥ꓿ ꓠꓴ ꓮꓽ ꓔꓳ ꓕꓽ ꓐꓯ ꓙꓳ꓿ ꓪꓴ-ꓢ ꓠꓲ ꓛꓵꓽ ꓔꓴ ꓡ ꓕꓽ ꓙꓳ ꓙꓳ ꓐꓯ ꓠꓲ ꓮ ꓪꓴꓸ ꓠꓬꓲ ꓠꓬꓲˍ ꓕꓱ ꓡꓱ ꓗ ꓡꓳ ꓫꓵꓽ ꓞꓳ ꓤ ꓕꓱ ꓡꓱ ꓔ ꓚꓬꓹ ꓐꓴ꓿ ꓪꓴꓸ ꓡꓰ ꓗꓹ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓬ ꓙꓳ ꓒ ꓒꓬꓱꓼ ꓡ ꓥ ꓟꓲ꓾ ꓓꓻ ꓒ ꓒꓬꓱꓼ ꓡ ꓥ ꓟꓲ꓾ ꓗꓴꓸ ꓒ ꓪꓽ ꓠꓬꓲ ꓒ ꓐꓳ ꓒ ꓢꓯꓼ ꓙꓳ ꓒ ꓒꓬꓱꓼ ꓡ ꓥ ꓟꓲ꓾ ꓟꓽ ꓙꓳ ꓢꓴ ꓓꓰꓽ ꓜꓴ ꓟ ꓔꓯ ꓢꓯꓼ ꓐꓽ ꓢꓴ ꓓꓰꓽ ꓜꓴ ꓟ ꓔꓯ ꓠ ꓘꓴ ꓕꓽ ꓟꓵ꓿ ꓠꓴ ꓠꓽ ꓕꓯ ꓡꓰ ꓕꓲ ꓡꓯꓼ ꓮ ꓕꓯ ꓡꓰ ꓕꓲ ꓡꓯꓼ ꓗ ꓑꓳꓸ ꓓꓯ ꓡ ꓓꓴ ꓟꓽ ꓙꓳ꓿ ꓕꓽ ꓓꓵꓽ ꓙ꓿ ꓪꓴꓸ ꓡꓰ ꓓꓵꓽ ꓙ ꓥꓳ ꓐꓯ ꓠꓬ ꓪꓴ-ꓢ ꓠꓬ ꓠꓴ ꓔꓯ ꓟꓽ ꓗꓹ ꓛꓲ ꓟ ꓑꓶꓸ ꓓꓴ ꓠꓴ ꓔꓯ ꓠꓬ ꓬꓯꓼ ꓩꓴ ꓡ ꓥꓳ꓿ ꓙꓱꓽ ꓜꓳꓽ ꓟ ꓔꓯ ꓠꓬ ꓠꓴ ꓜꓽ ꓘꓹ ꓔ ꓢꓲ ꓥ ꓞꓳ ꓐꓳ ꓞꓳ ꓫꓸ ꓟ ꓬꓰˍ ꓡ ꓥ ꓠꓲ ꓬꓰˍ ꓟꓽ ꓥ ꓐꓯ ꓢꓲ ꓠꓲ ꓪꓴ-ꓢ ꓡꓰ ꓕꓱ ꓡꓱ ꓛꓵꓽ ꓓꓯ ꓩꓴ ꓡ꓿ ꓪꓴꓸ ꓕꓽ ꓣꓳ ꓠꓲ ꓬꓯꓼ ꓡ ꓕꓱ ꓡꓱ ꓗꓷ ꓡ꓿ ꓖꓳ ꓡꓱ ꓥ ꓟ ꓑꓶꓸ ꓓꓴ ꓢꓴ ꓟꓬ ꓢꓶꓽ ꓗꓪ ꓑꓶꓸ ꓛꓲ ꓔꓯ ꓟꓽ ꓗꓴꓸ ꓠꓹ ꓟ ꓮꓽ ꓘꓶꓻ ꓗꓴꓸ ꓟꓵ ꓢꓴ ꓐꓯ ꓓꓴ ꓔꓯ ꓟꓶꓸ ꓕꓯ ꓗꓴꓸ ꓤ ꓢꓲꓽ ꓢꓲ ꓠꓲ ꓛꓳꓽ ꓒꓯꓹ ꓪꓳꓽ ꓕꓱ ꓡꓰ ꓟꓽ ꓪꓴ-ꓢ ꓕꓳ ꓶ ꓗꓪ ꓖꓶ ꓕꓱ ꓡꓰ ꓟꓸ ꓧꓳꓽ ꓐꓱ ꓫꓬ ꓠꓲ ꓥ ꓖꓶ ꓕꓲ ꓧꓪꓹ ꓤ ꓠꓲ ꓐꓯ ꓐꓯ ꓖꓴ ꓠꓲ ꓐꓯ ꓓꓴ ꓢꓯꓼ ꓠꓲ ꓢꓯꓼ ꓖꓶ ꓠ ꓔ ꓥꓳ꓿ ꓖꓳ ꓡꓱ ꓥ ꓟꓲ ꓜꓲ ꓘꓶꓽ ꓫꓸ ꓕꓱ ꓢꓲ ꓠꓲ ꓦꓶ ꓕꓲ ꓣꓳ ꓟ ꓟꓸ ꓟꓲ ꓕꓲ ꓠꓬ ꓘꓳꓼ ꓢꓳ ꓓ ꓖꓶ ꓕꓲ ꓡꓯꓼ ꓖꓶ ꓟꓽ ꓓ ꓡ꓿ ꓟꓸ ꓒ ꓕꓲ ꓟꓳꓼ ꓬꓰ ꓡ ꓖꓶ ꓕꓲ ꓡꓯꓼ ꓖꓶ ꓕꓲ ꓡꓯꓼ ꓖꓶ ꓟꓽ ꓢꓷꓸ ꓡ꓿ ꓕꓲ ꓫꓵꓽ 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 ꓗꓪ ꓬꓲ ꓔꓯ ꓟꓽ ꓒꓵꓽ ꓟ ꓥꓳ꓾ ꓠꓬꓲ ꓜꓲꓻ ꓟ ꓥꓳ꓾ ꓠꓴ ꓟꓽ ꓫꓵꓸ ꓡꓰ ꓟꓽ ꓓ ꓫꓵꓸ ꓟꓽ ꓓ ꓐꓯ ꓟ ꓥꓳ ꓠꓽ ꓣꓳ ꓟꓷꓽ ꓠꓷꓹ ꓗꓪ ꓐꓰ ꓕꓱ ꓓꓳ ꓡ ꓕꓽ ꓠꓽ ꓪꓴ-ꓢ ꓠꓸ ꓑꓳ ꓗꓪ ꓑ ꓙꓽ ꓡꓰ ꓕꓽ ꓠꓽ ꓪꓴ-ꓢ ꓠꓽ ꓠꓴ ꓔꓯ ꓗꓹ ꓟꓽ ꓛꓵꓽ ꓡ ꓐꓷ꓿ ꓮꓽ ꓠꓱ ꓗꓪ ꓟ ꓡ ꓞꓳ ꓐꓴ ꓥ ꓟꓲ ꓗꓹ ꓟꓽ ꓛꓵꓽ ꓡꓺꓳ꓿ ꓗꓹ ꓟꓽ ꓛꓵꓽ ꓡ ꓟ ꓑꓶꓸ ꓓꓴ ꓟꓳ-ꓫꓲ ꓔꓯˍ ꓟꓲ ꓗꓹ ꓟꓽ ꓛꓵꓽ ꓠꓬꓲ ꓟ-ꓓꓲ-ꓬ ꓟꓵꓽ ꓗꓪ 40 ꓘꓳꓼ ꓡꓳ ꓓꓽ ꓗꓸ ꓠꓯꓸ ꓪꓴ-ꓢ ꓡꓰ ꓝꓲ ꓡꓰ ꓮ ꓡꓲ ꓝꓲ ꓡꓰ ꓖꓰ ꓟꓽ ꓫꓳ꓿ ꓘꓶꓽ ꓡꓰ ꓡ ꓔꓯꓽ ꓢꓴ ꓐꓯ ꓗꓪ ꓛꓲ ꓙ ꓣꓳ ꓕꓽ ꓢꓲ ꓪꓴ-ꓢ ꓣꓱꓽ ꓠ ꓐꓷ꓿ ꓖꓳ-ꓡꓲ-ꓬ ꓐꓴ ꓮ ꓠꓬ ꓤ ꓡꓰ ꓤ ꓘꓹ ꓮ ꓠꓬ ꓢꓯꓼ ꓡꓰ ꓢꓯꓼ ꓙꓳ꓿ ꓠꓬꓽ ꓟ ꓑꓶ ꓡꓳ ꓕꓲ ꓡꓳˍ ꓠꓲ ꓢꓯꓼ ꓟ ꓖꓳ ꓗꓪ ꓖꓴ ꓡꓰ ꓪ꓿ ꓖꓳ ꓠꓬꓲ ꓠꓬꓲ ꓜꓲ ꓥꓳ ꓟꓽ ꓒꓵꓽ ꓥꓳ ꓫꓸ ꓝꓲꓸ ꓥꓳ ꓕꓱ ꓡꓱ ꓫꓵꓽ ꓟ ꓠꓽ ꓠꓲ ꓣꓳ ꓦ ꓡꓱ ꓢꓴ ꓐꓴ ꓪꓴ-ꓢ ꓤ ꓠꓱ ꓟꓷꓽ ꓠꓷꓹ ꓗꓪ ꓐꓰ ꓟꓽ ꓓꓳ ꓡ ꓠꓹ ꓟ ꓬ-ꓗꓴ ꓡꓰ ꓐꓯˍ ꓟ ꓡꓰ ꓐꓰ ꓥ ꓪ꓿ ꓬ-ꓗꓴ 1 ꓕꓱ 19 ꓝꓲꓸ ꓗꓪ ꓐꓯ ꓕꓯ ꓥꓪ ꓬꓲꓼ ꓥꓪ ꓠꓬꓲ ꓐꓴ ꓠ ꓠꓹ ꓟ ꓗꓪ ꓠꓲꓹ ꓞ ꓢꓲ ꓫꓸ ꓕꓱˍ ꓟ ꓗꓪ ꓠꓲꓹ ꓡꓯꓼ ꓢꓴ ꓬꓰ ꓐꓯ꓿ ꓚꓬꓹ ꓢꓲ ꓠꓲ ꓙꓲ ꓙꓲ ꓢꓪ ꓢꓲ ꓠꓲ ꓠꓻ ꓓꓴ ꓟ ꓠꓲ ꓠꓲꓹ ꓞ ꓠ ꓠꓹ ꓙꓳ꓿ ꓪꓴꓸ ꓡꓰ ꓖꓶ ꓕꓲ ꓗꓪ ꓙꓳ ꓓꓳ ꓡ ꓓꓴ ꓟ ꓡ ꓠꓲ ꓚꓲ ꓣꓱꓽ ꓔꓲ ꓗꓷ ꓡ ꓟ ꓚꓰ ꓐꓯ ꓘꓶ ꓐꓯ ꓗꓷ ꓒꓳꓹ ꓟ ꓚꓰ ꓐꓯˍ ꓟ ꓡꓰ ꓐꓰ ꓠꓴ ꓟꓲ ꓫꓵ ꓟꓲ ꓕꓱ ꓐꓱ ꓡꓯ ꓐꓯ ꓕꓽ ꓣꓳ ꓦ ꓡꓰ ꓟꓶ ꓥ ꓖꓶ ꓟꓳ ꓥ ꓖꓶ ꓟꓳ ꓔ ꓡ ꓕꓽ ꓣꓳ ꓫꓳ ꓓꓴ ꓓꓰ ꓥ ꓪ꓿ ꓖꓳ ꓠꓬꓲ ꓫꓸ ꓪ ꓕꓱ ꓓꓴ ꓟ ꓠꓽ ꓮꓽ ꓚꓵ ꓐꓰ ꓚꓬꓹ ꓢꓲ ꓔꓲ ꓕꓱ ꓤ ꓠ ꓔꓳꓸ ꓫꓬꓹ ꓐꓷ ꓐꓯ ꓘꓶ ꓕꓱ ꓟꓽ ꓜꓳꓽ ꓖꓶ ꓠꓲ ꓕꓲ ꓜꓶ ꓡꓱꓸꓼ ꓗꓪ ꓪꓴꓽ ꓧꓶ ꓓꓴ ꓮꓽ ꓟꓬꓹ ꓫꓵ ꓓꓳ ꓡ ꓠꓹ ꓐꓷ꓿ ꓖꓳ ꓡꓱ ꓠꓬꓲ ꓛꓳꓽ ꓒꓯꓹ ꓔꓯ ꓟꓽ ꓒꓵꓽ ꓥꓳ꓾ ꓛꓳꓽ ꓒꓯꓹ ꓔꓯ ꓜꓲ ꓥꓳ꓾ ꓕꓲ ꓟꓹ ꓫꓵꓸ ꓟꓽ ꓓꓻ ꓫꓬꓹ ꓐꓷ ꓐꓯˍ ꓟ ꓠꓬꓲ ꓟꓽ ꓟꓵ ꓥꓳ ꓟ ꓟꓽ ꓫꓸ ꓕꓱ ꓪ ꓡꓰ ꓠꓹ ꓟ ꓮ ꓕꓯꓽ ꓟꓲ ꓪꓴ-ꓢ ꓤ ꓠꓱ ꓐꓴ ꓠꓽ ꓠꓬꓲꓸ ꓟꓲ ꓠꓴ ꓙꓳ ꓒ ꓓꓻ ꓒ ꓒꓬꓱꓼ ꓡ ꓥ ꓟꓲ ꓢꓷꓸ ꓒ ꓗꓴꓸ ꓒ ꓒꓬꓱꓼ ꓡ ꓥ ꓟꓲ ꓪꓴ-ꓢ ꓠꓲ ꓬꓰˍ ꓥ꓿ ꓪꓴꓸ ꓠꓬꓲ ꓪꓴ-ꓢ ꓠꓴ ꓔꓯ ꓫꓸ ꓟꓳ ꓐꓯ ꓢꓲ ꓕꓱ ꓡꓱ ꓔꓬ ꓕꓯ ꓣꓳ ꓞꓰꓻ ꓓꓴ ꓟꓽ ꓙꓳ꓿ ꓛꓳꓽ ꓒꓯꓹ ꓔꓯ ꓜꓲ ꓥꓳ ꓟꓽ ꓒꓵꓽ ꓥꓳ ꓕꓱ ꓕꓽ ꓠꓽ ꓠꓲ ꓮ ꓡꓲ ꓥ ꓟꓲ ꓪꓴ-ꓢ ꓠꓽ ꓣꓳˍ ꓐꓰ ꓔꓬ ꓠꓲꓹ ꓟꓽ ꓫꓵ ꓫꓬꓼ ꓐꓷ ꓐꓯ ꓢꓲ ꓙꓻ ꓡꓯꓽ ꓧꓪ ꓟ ꓠ ꓘꓴ ꓟꓵˍ ꓥꓳ ꓟ ꓦꓵꓸ ꓐꓯ ꓓꓴ ꓟ ꓟꓽ ꓙꓲ ꓐꓷ ꓐꓯ ꓢꓲ ꓙꓻ ꓡꓯꓽ ꓧꓪ ꓕꓯ ꓟꓸ ꓟꓲ ꓕꓲ ꓗꓪ ꓠꓹ ꓥꓳ꓿ ꓮ ꓕꓯ ꓟꓸ ꓟꓲ ꓟꓽ ꓟꓲ ꓡꓰ ꓠꓹ ꓟ ꓕꓲ ꓗꓪ ꓚꓳꓹ ꓓꓰ ꓪꓽ ꓘꓴˍ ꓠꓲ ꓥꓪ ꓠꓴꓽ ꓔꓯ ꓠꓲꓹ ꓡꓰ ꓢꓴ ꓥꓪ ꓠꓴꓽ ꓐꓹ ꓐ ꓪꓴ-ꓢ ꓳ꓾ ꓛꓳꓽ ꓒꓯꓹ ꓔꓯ ꓓꓰ ꓖꓴˍ ꓓꓰꓽ ꓧꓪ ꓟ ꓢꓴ ꓟꓬ ꓢꓶꓽ ꓗꓪ ꓑꓶꓸ ꓛꓲꓽ ꓓꓰꓽ ꓧꓪ ꓟ ꓕꓱ ꓟ ꓠꓽ ꓟꓽ ꓙꓲ ꓐꓷ꓿ ꓠꓴ ꓕꓳ ꓶ ꓗꓪ ꓥ ꓟꓲ ꓢꓴ ꓟꓬ ꓢꓶꓽ ꓗꓪ ꓑꓶꓸ ꓛꓲꓽ ꓗꓴꓸ ꓠꓲꓹ ꓫꓵˍ ꓠꓬ ꓚꓲ ꓛꓬ ꓟꓬ ꓢꓶꓽ ꓗꓪ ꓢꓲꓹ ꓓꓱꓽ ꓧꓶꓸ ꓕꓯ ꓣꓴ ꓐꓯˍ ꓟ ꓡꓰ ꓐꓰ ꓥꓪ ꓠꓴ ꓥ ꓟꓲ ꓕꓲ ꓣꓳ ꓛꓳꓽ ꓕꓲ ꓣꓳ ꓠꓵꓻ ꓠꓲꓹ ꓗꓪ ꓐꓰ ꓖꓳ ꓔꓴ ꓡꓯꓽ ꓧꓳ ꓟ ꓠꓲꓹ ꓟ ꓙꓳ ꓡ ꓝꓲ꓿ ꓢꓴ ꓔꓯ ꓠꓬꓲꓸ ꓜꓲˍ ꓟ ꓥꓳ ꓟꓽ ꓒꓵꓽˍ ꓟ ꓥꓳ ꓟꓽ ꓫꓸ ꓕꓱ ꓪ ꓡꓰ ꓠꓹ ꓟ ꓠꓲꓹ ꓟ ꓟꓽ ꓓꓵꓽ ꓙꓽ ꓪ ꓡꓰ ꓠꓹ ꓟ ꓠꓬꓲꓸ ꓟꓲ ꓠꓴ ꓤ ꓠꓴ ꓠꓱ ꓐꓴ ꓥꓪ ꓠꓴꓽ ꓔꓯ ꓬꓰ ꓙ ꓡꓯ꓿ ꓠꓴ ꓐꓯ ꓘꓶ ꓑ ꓙꓽˍ ꓟ ꓡꓰ ꓐꓰ ꓕꓲ ꓡꓰ ꓮ ꓠꓱ ꓗꓪ ꓠꓬꓲꓸ ꓜꓲ ꓥꓳꓽ ꓕꓱ ꓢꓴ ꓠ ꓘꓴ ꓟꓵ ꓢꓴ ꓮ ꓡꓲ ꓗꓷ ꓡꓰˍ ꓟ ꓔꓯ ꓚꓵꓸ ꓔ ꓢꓲ ꓠꓲ ꓮ ꓟꓶ ꓥꓪ ꓠꓴꓽ ꓜꓲ ꓗꓪ ꓥ ꓟꓲ ꓕꓲ ꓣꓳ ꓛꓳꓽ ꓕꓲ ꓣꓳ ꓠꓵꓻ ꓠꓲꓹ ꓗꓪ ꓐꓰ ꓖꓳ ꓖꓶ ꓡꓯꓽ ꓘꓳ ꓐ ꓡ ꓝꓲ ꓫꓸ ꓟꓴ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿